ꓮꓽ ꓙꓵ ꓔꓯ ꓧꓪ ꓧꓪ꓿ ꓮ ꓟꓶ ꓟ ꓡꓰ ꓚ ꓞꓲ ꓞꓲ ꓡ ꓕꓯ ꓠꓬ ꓕꓲ ꓟꓵ ꓡꓱꓸ ꓗꓪ ꓚ ꓪꓳ ꓡꓳꓸ ꓪꓳ ꓥ ꓟꓲ ꓮꓽ ꓟꓬꓹ ꓚꓳ ꓡ ꓟ ꓥ ꓡꓳ꓿ ꓟꓬꓽ ꓠꓬꓲ ꓠꓬ ꓪꓳꓽ ꓐꓱ ꓗꓪ ꓐꓰ ꓪꓳꓽ ꓠꓲꓹ ꓛꓵꓼ ꓮꓽ ꓟꓬꓹ ꓣꓱꓽ ꓡ ꓟ ꓦꓬꓼ ꓠꓬꓲˍ ꓟꓲ ꓥ ꓡꓳ꓿ ꓕꓱ ꓡꓱ ꓚ ꓪꓳ ꓡꓳꓸ ꓪꓳ ꓮꓽ ꓟꓬꓹ ꓚꓳˍ ꓟ ꓦꓬꓼ ꓠꓬꓲ ꓕꓯ ꓠꓬ ꓠꓲꓹ ꓛꓵꓼˍ ꓟ ꓚ ꓪꓳ ꓡꓳꓸ ꓪꓳ ꓔꓯ ꓟꓬꓽ ꓠꓬꓲ ꓚ ꓖꓶˍ ꓕꓯ ꓠꓽ ꓧꓪ ꓗꓴꓸ ꓓꓵꓽ ꓐꓱ ꓶ ꓥ ꓟꓲ ꓟꓬꓽ ꓠꓬꓲ ꓝꓲ ꓖꓴ ꓚꓳˍ ꓟ ꓔꓯ ꓠꓬ ꓣꓳ ꓢꓷꓸ ꓗꓷ ꓟ ꓥ ꓡꓳ꓿ ꓪꓳꓽ ꓠꓲꓹ ꓛꓵꓼ ꓐꓴ ꓘꓴꓽ ꓗꓪ ꓐꓰ ꓕꓯ-ꓪꓯ ꓪꓳꓽ ꓒꓲ ꓝꓲ ꓖꓴ ꓚꓳˍ ꓟ ꓚꓴ ꓔꓯ ꓐꓯ ꓟꓴ ꓖꓶ ꓩꓴ ꓡ ꓥꓳ꓿ ꓕꓯ-ꓪꓯ ꓪꓳꓽ ꓒꓲ ꓐꓰ ꓘꓴˍ ꓟ ꓪꓳꓽ ꓒꓲ ꓘꓴꓽ ꓗꓪ ꓗꓷ ꓢ ꓠꓹ ꓔꓯ ꓗ ꓕꓸ ꓖꓽ ꓟ ꓢꓯꓼ ꓐꓰ ꓮꓸ-ꓔꓲ-ꓮꓳ-ꓢꓲ-ꓓꓯ ꓢꓯꓼ ꓥ ꓟꓲ ꓮꓽ ꓟꓬꓹ ꓚꓳˍ ꓟ ꓥ ꓡꓳ꓿ ꓧꓪ ꓗꓴꓸ ꓓꓵꓽ ꓗꓪ ꓒꓬꓱꓼ ꓡ ꓟ ꓮꓯꓸ-ꓢꓴ-ꓕꓴ-ꓙꓲ ꓔꓯ ꓥ ꓟꓲ ꓞꓼ ꓞꓼ ꓒꓬꓱꓼ ꓡ ꓝꓲˍ ꓡꓳ꓿ ꓬꓲ ꓪꓴꓽ ꓓꓽ ꓟ ꓗꓷ ꓢ ꓠꓹ ꓔꓯ ꓒꓬꓱꓼ ꓡ ꓝꓲˍ ꓟ ꓬꓲ ꓢꓶꓽ ꓬꓲ ꓑ ꓐꓴ ꓔꓯ ꓥ ꓟꓲ ꓟꓽ ꓪꓴꓽ ꓡ ꓠ ꓗ ꓕꓸ ꓖꓶ ꓐ ꓡ ꓡꓳ꓿ ꓕꓲ ꓠꓽ ꓡꓱꓸꓼ ꓪꓳꓽ ꓒꓲ ꓕꓱ ꓟ ꓔꓯ ꓙꓽˍ ꓟ ꓤ ꓑꓸ ꓤ ꓐꓴ ꓠꓬ ꓬꓲ ꓪꓴꓽ ꓓꓽ ꓟ ꓗꓷ ꓢ ꓒꓬꓱꓼ ꓡ ꓟ ꓔꓯ ꓮꓽ ꓟꓬꓹ ꓠꓲꓹ ꓡꓰ ꓝꓲ ꓐ ꓡ ꓡꓳ ꓐꓰ ꓚ ꓓꓴ ꓫꓵꓽ ꓔꓯ ꓟꓳꓸ ꓝꓲ ꓖꓴ ꓙꓳˍ ꓟ ꓔꓯ ꓧꓪ ꓟꓲ ꓠꓬꓲˍ ꓟ ꓗꓪ ꓢꓷꓸ ꓠꓲꓹ ꓙꓳ ꓢꓴ ꓐꓴ ꓡꓰ ꓐꓯ ꓔ ꓡꓳ꓿ ꓦꓰꓼ ꓟ ꓗꓷ ꓢ ꓒꓬꓱꓼ ꓡ ꓟ ꓗꓪ ꓐꓰˍ ꓟꓲ ꓗ ꓕꓸ ꓖꓽ ꓟ ꓡꓰ ꓟꓽ ꓞꓲ ꓦꓰꓼ ꓟ ꓠꓹ ꓟ ꓔꓯ ꓥ ꓟꓲ ꓓꓻ ꓡꓰ ꓝꓲˍ ꓡꓳ ꓐꓰ ꓐꓯ ꓔ ꓡꓳ꓿ ꓟꓽ ꓜꓲ ꓟ ꓑꓯꓸ-ꓔꓲ-ꓣꓲ-ꓬ ꓑꓶꓽ ꓓꓰ ꓐꓴ ꓔꓯ ꓥ ꓟꓲ ꓫꓵꓻ ꓝꓲˍ ꓟ ꓢꓯꓼ ꓙꓳˍ ꓟ ꓥ ꓢꓲ ꓧꓪ ꓗꓴꓸ ꓓꓵꓽ ꓬꓲ ꓘꓴꓽ ꓗꓪ ꓟ ꓢꓯꓼ ꓐꓴ ꓔꓯ ꓥ ꓟꓲ ꓮꓽ ꓟꓬꓹ ꓡꓴꓽ ꓖꓶˍ ꓡꓳ ꓐꓰ ꓢꓷ ꓪˍ ꓡꓳ꓿ ꓮ ꓟꓶ ꓐꓯ ꓟꓴ ꓗꓷ ꓗꓷ ꓟ ꓕꓯ-ꓪꓯ ꓪꓳꓽ ꓒꓲ ꓝꓲ ꓖꓴ ꓙꓳˍ ꓟ ꓚꓴ ꓔꓯ ꓠꓬ ꓖꓴ-ꓖꓶ ꓪꓯꓼ ꓢꓯꓼ ꓗꓪ ꓧꓪ ꓢꓲ ꓮ ꓣꓱ ꓲ ꓡꓲ ꓢꓴ ꓘꓪ ꓙꓳ ꓕꓲ ꓚ ꓐꓯ ꓟꓴ ꓗꓷ ꓩꓴ ꓡ ꓟ ꓥ ꓡꓳ꓿ ꓠꓯꓸ ꓠꓸ ꓢꓯꓼ ꓗꓷ ꓔꓬ ꓢꓴ ꓮꓽ ꓙꓵ ꓔꓯ ꓮ ꓘꓶ ꓫꓸ ꓟꓳ ꓪ꓿